ꓮꓽ ꓙꓵ ꓔꓯ ꓧꓪ ꓧꓪ꓿ ꓢꓲꓽ ꓫꓸ ꓕꓳ ꓶ ꓗꓪ ꓟ ꓢ ꓟꓶ ꓤ ꓐꓴ ꓙꓴ ꓔꓯ ꓐꓯ ꓟꓴ ꓖꓶˍ ꓟ ꓙꓴ ꓗꓪ ꓐꓰ ꓠꓬꓲꓸ ꓠꓬꓲ ꓗꓪ ꓠꓬ ꓡꓳ ꓟꓬꓲ ꓥꓳ ꓗꓪ ꓐꓰ ꓬꓲꓻ ꓡ ꓐꓰ ꓐꓯ ꓟ ꓙ ꓡꓶ ꓟꓸ ꓟꓲ ꓔꓯ ꓐꓯ ꓟꓸ ꓖꓶ ꓩꓴ ꓡ ꓥꓳ꓿ ꓙ ꓡꓶ ꓠꓬ ꓘꓶꓻ ꓠꓽ ꓪ ꓔꓲ ꓙ ꓐꓲ ꓠ ꓬꓲ ꓟꓯꓼ ꓙꓳ ꓡꓯꓼ ꓒꓯꓹ ꓗꓪ ꓐꓰ ꓬꓲ-ꓢꓷ-ꓡꓰ ꓐꓴ ꓔꓯ ꓚꓬꓴ ꓙ ꓗꓷ ꓟ ꓦꓲ-ꓐꓱ-ꓣꓴ ꓢꓲꓽ ꓫꓸ ꓕꓳ ꓶ ꓐꓯ ꓟꓴ ꓫꓸ ꓒ ꓕꓳ ꓶ ꓗꓪ ꓟ ꓓꓻ ꓟ ꓕꓲ ꓣꓳ ꓥ ꓡꓳ꓿ ꓢꓲꓽ ꓫꓸ ꓕꓳ ꓶ ꓗꓪ ꓬꓲ ꓠꓬ ꓘꓶꓻ ꓠꓬꓲ ꓡ ꓞꓳ ꓫꓵꓻ ꓑꓶ ꓬꓲ ꓤ ꓟꓶ ꓥ ꓡꓳ꓿ ꓘꓶꓻ ꓠꓬꓲ ꓡ ꓞꓳ ꓐꓴ ꓠꓬ ꓟꓸ-ꓓꓲ-ꓬ ꓡ ꓞꓳ ꓐꓴ ꓐꓰ ꓠꓶꓽ ꓡꓯꓽ ꓘꓳˍ ꓟ ꓥ ꓡꓳ꓿ ꓘꓶꓻ ꓠꓽ ꓪ ꓔꓲ ꓙ ꓐꓲ ꓠ ꓬꓲ ꓟꓯꓼ ꓢꓲ ꓒ ꓢꓲ-ꓢꓲ-ꓡ ꓔꓯ ꓢꓰꓼ ꓗꓷ ꓟ ꓐꓯ ꓟꓴ ꓫꓸ ꓒ ꓕꓳ ꓶ ꓗꓪ ꓙ ꓡꓶ ꓔꓯ ꓓꓻ ꓟ ꓕꓲ ꓣꓳ ꓥ ꓡꓳ ꓐꓰ ꓖꓳ ꓟ ꓖꓶ ꓔ ꓡꓳ꓿ ꓖꓳ ꓕꓲ ꓙꓵꓹ ꓕꓯ ꓪ ꓔꓲ ꓙ ꓐꓲ ꓠ ꓠꓬ ꓟꓷꓽ ꓠꓷꓹ ꓝꓸ ꓟ ꓐꓰ ꓬꓲ-ꓢꓷ-ꓡꓰ ꓡ ꓞꓳ ꓗꓪ ꓟ ꓕꓲ ꓣꓳˍ ꓟ ꓐꓯ ꓟꓴ ꓫꓸ ꓢꓴ ꓤ ꓟꓶ ꓤ ꓥ ꓟ ꓔꓷ-ꓐꓳ-ꓣ ꓡꓰ ꓧꓳꓽ ꓣꓴ ꓔꓬ ꓟ ꓔꓯ ꓞꓳ ꓔꓬ ꓟ ꓬꓲ-ꓢꓷ-ꓡꓰ ꓡ ꓞꓳ ꓐꓴ ꓔꓯ ꓟꓯꓼ ꓓꓶꓽ ꓡꓯꓽ ꓘꓳ ꓠꓹ ꓟ ꓢꓯꓼ ꓕꓵꓼ ꓔꓬ ꓡꓳ꓿ ꓟꓯꓼ ꓢꓲ ꓒ ꓢꓲ-ꓢꓲ-ꓡ ꓐꓰ ꓬꓲ ꓟꓯꓼ ꓐꓴ ꓠꓬ ꓬꓲ-ꓢꓷ-ꓡꓰ ꓐꓴ ꓔꓯ ꓓꓶꓽ ꓠꓹ ꓟ ꓡ ꓔꓬ ꓕꓯ ꓔꓷ-ꓐꓳ-ꓣ ꓠꓬ ꓠ-ꓩꓴ-ꓕ-ꓡꓲ ꓕꓲ ꓪꓳꓼ ꓢꓴ ꓥ ꓟ ꓐ-ꓣ-ꓗꓷ ꓔꓬ ꓗꓪ ꓡ ꓞꓳ ꓝꓲ ꓩꓴ ꓗꓷ ꓢꓲ ꓘꓶꓻ ꓠꓽ ꓡ ꓞꓳ ꓐꓴ ꓔꓯ ꓓꓶꓽ ꓢꓲ ꓬꓲ-ꓢꓷ-ꓡꓰ ꓞꓳ ꓫꓵꓽ ꓐꓴ ꓔꓯ ꓪ ꓔꓲ ꓙ ꓐꓲ ꓠ ꓡꓯꓼ ꓒꓯꓹ ꓗꓪ ꓐꓰ ꓚꓳ ꓓꓴ ꓠꓹ ꓟ ꓐꓯ ꓖꓶˍ ꓡꓳ꓿ ꓖꓳ ꓡꓱ ꓥ ꓟꓲ ꓐ-ꓣ-ꓗꓷ ꓠꓬ ꓔꓷ-ꓐꓳ-ꓣ ꓟꓽ ꓐ ꓟꓽ ꓚ ꓕꓯ ꓠꓽ ꓬꓲ ꓠꓬ ꓟꓯꓼ ꓓꓶꓽ ꓡꓯꓽ ꓘꓳ ꓖꓴ ꓗꓪ ꓙꓰ ꓠꓲꓹ ꓟꓽ ꓫꓵ꓿ ꓖꓳ ꓕꓯ ꓔꓷ-ꓐꓳ-ꓣ ꓠꓬ ꓬꓲ ꓐꓰ ꓕꓲ ꓞꓳꓼ ꓙꓰˍ ꓥꓳ ꓐꓯ ꓖꓶ ꓗꓷ ꓢꓲ ꓐ-ꓣ-ꓗꓷ ꓡꓰ ꓕꓲ ꓣꓳˍ ꓡꓰ ꓙꓰ ꓟꓽ ꓑꓶꓸ ꓟꓽ ꓑꓶꓸ ꓓꓴ ꓤ ꓟꓶ ꓤ ꓕꓲ ꓣꓳ ꓠꓬ ꓙ ꓐꓲ ꓠ ꓬꓲ ꓟꓯꓼ ꓢꓲ ꓒ ꓔꓯ ꓢꓰꓼˍ ꓟ ꓗꓪ ꓟꓬꓱ ꓓꓳꓽ ꓟꓶˍ ꓥꓳ ꓐꓰ ꓐꓯ ꓖꓶ ꓗꓷꓳ꓿ ꓔꓷ-ꓐꓳ-ꓣ ꓟꓷꓽ ꓠꓷꓹ ꓝꓸ ꓔ ꓟ ꓡꓰ ꓐꓰ ꓬꓲ-ꓢꓷ-ꓡꓰ ꓐꓴ ꓠꓬ ꓓꓶꓽ ꓡꓯꓽ ꓘꓳˍ ꓟ ꓗꓪ ꓧꓪꓸ ꓡꓰ ꓕꓯ ꓟꓯꓼ ꓢꓲ ꓒ ꓢꓲ-ꓢꓲ-ꓡ ꓠꓬ ꓬꓲ ꓟꓯꓼ ꓐꓴ ꓔꓯ ꓝꓲ ꓫꓳ ꓠ ꓬꓲꓽ ꓟ ꓗꓪ ꓡꓳ ꓔ ꓬꓰ ꓢꓲ ꓔꓷꓹ ꓛꓰꓹ ꓙꓰ ꓗꓷꓳ꓿ ꓪ ꓔꓲ ꓙ ꓐꓲ ꓠ ꓐꓰ ꓘꓶꓻ ꓠꓬꓲ ꓡ ꓞꓳ ꓫꓵꓻ ꓑꓶꓸ ꓐꓴ ꓪꓽ ꓡꓯꓽ ꓘꓳˍ ꓟ ꓔꓯ ꓟꓯꓼ ꓢꓲ ꓒ ꓢꓲ-ꓢꓲ-ꓡ ꓢꓷꓸˍ ꓠꓬꓲ ꓬꓲ ꓠꓬ ꓫꓵꓻ ꓑꓶꓸ ꓤ ꓟꓶ ꓙ ꓡꓶ ꓟꓶ ꓔꓶꓸ ꓦꓲ ꓗꓪ ꓛꓲ ꓓꓵꓽ ꓡ ꓡꓳ꓿ ꓫꓵꓻ ꓑꓶꓸ ꓤ ꓟꓶ ꓙ ꓡꓶ ꓥ ꓟꓲ ꓬꓲ ꓔꓯ ꓞꓳ ꓪꓴꓽ ꓜꓳꓽ ꓟ ꓛꓵꓼ ꓓꓵꓽ ꓡꓯ ꓐꓯ ꓢꓲ ꓘꓳ ꓣꓴˍ ꓡꓳ꓿ ꓬꓲ ꓠꓬ ꓢꓲ-ꓢꓲ-ꓡ ꓔꓯ ꓬꓲ ꓟꓶ ꓔꓶꓸ ꓦꓲ ꓗꓪ ꓓꓵꓽ ꓙꓰ ꓝꓲ ꓢꓲ ꓬꓲꓻ ꓐꓵ ꓕꓲ ꓘꓳꓹ ꓡꓰ ꓑꓲꓸ ꓗꓷ ꓗꓷ ꓢꓲ ꓠꓬꓲ ꓓꓳꓻ ꓓꓴ ꓮꓸ ꓠꓬꓲ ꓮꓸ ꓙꓵ ꓖꓶˍ ꓡꓳ꓿ ꓢꓲ-ꓢꓲ-ꓡ ꓠꓬ ꓮꓸ ꓠꓬꓲ ꓮꓸ ꓙꓵ ꓓꓳꓻ ꓗꓷ ꓢꓲ ꓪꓴꓽ ꓧꓶ ꓠꓬꓲ ꓬꓲꓽ ꓟꓶ ꓡꓲꓽ ꓡꓰ ꓗꓸ ꓠꓯ ꓙ ꓡꓶ ꓠꓬ ꓟꓶ ꓔꓶꓸ ꓦꓲ ꓞꓳꓹ ꓜꓴꓽ ꓐꓰ ꓓꓶꓽ ꓐꓲ ꓕꓲ ꓟ ꓣꓳ ꓢꓲ ꓢꓲ-ꓢꓲ-ꓡ ꓠꓸ ꓡꓱ ꓗꓪ ꓕꓯꓼ ꓗꓷ ꓠꓬ ꓟꓶ ꓔꓶꓸ ꓦꓲ ꓞꓳꓹ ꓜꓴꓽ ꓠꓬ ꓢꓲ ꓢꓲ ꓡ ꓠꓸ ꓡꓱ ꓗꓪ ꓜꓽ ꓙꓰ ꓗꓷꓳ꓿ ꓖꓳ ꓟ ꓑꓶꓸ ꓓꓴ ꓟꓯꓼ ꓢꓲ ꓒꓽ ꓢꓲ ꓢꓲ ꓡ ꓠꓬ ꓫꓴꓳ꓿ ꓔꓶ ꓐꓳ ꓣ ꓟꓷꓽ ꓠꓷꓹ ꓝꓸ ꓘꓶꓽ ꓠꓬ ꓐꓲ ꓡꓺꓳ꓿ ꓙ ꓐꓲ ꓠ ꓬꓲ ꓟꓯꓼ ꓢꓲ ꓒꓽ ꓔꓯ ꓢꓰꓼ ꓗꓷ ꓟ ꓟꓬꓱ ꓓꓳꓽ ꓠꓬ ꓤ ꓟꓶ ꓤ ꓕꓲ ꓣꓳ ꓔꓬ ꓗꓪ ꓛꓲ ꓬꓰꓳ꓿ ꓤ ꓟꓶ ꓤ ꓖꓳ ꓟ ꓠꓬ ꓙ ꓡꓶ ꓥ ꓡꓳ꓿ ꓐ ꓣ ꓗꓷ ꓠꓬ ꓢꓲ ꓢꓲ ꓡ ꓔꓯ ꓙ ꓡꓶ ꓟꓶ ꓔꓶꓸ ꓦꓲ ꓗꓪ ꓗꓽ ꓛꓲ ꓡ ꓕꓯ ꓙ ꓡꓶ ꓡꓰ ꓬꓲ ꓔꓯ ꓛꓲ ꓬꓰ ꓢꓲ ꓟꓶ ꓔꓶꓸ ꓦꓲ ꓗꓪ ꓧꓳꓽ ꓓꓵꓽ ꓡ ꓕꓯ ꓟꓯꓼ ꓢꓲ ꓒꓽ ꓢꓲ ꓢꓲ ꓡ ꓠꓽ ꓞꓳ ꓜꓴꓽ ꓕꓯꓼ ꓞꓹ ꓢꓲ ꓫꓵꓻ ꓞꓹ ꓟ ꓔꓯ ꓟꓳꓻ ꓡꓰꓳ꓿ ꓖꓳ ꓗꓸ ꓠꓯ ꓐ ꓣ ꓗꓷ ꓐꓰ ꓔꓶ ꓐꓳ ꓣ ꓐꓴ ꓠꓬ ꓟꓯꓼ ꓓꓶ ꓡꓯꓽ ꓘꓳˍ ꓟ ꓟꓴꓽ ꓖꓪ ꓖꓪ ꓢꓲ ꓟꓴꓽ ꓖꓪ ꓘꓴꓽ ꓗꓪ ꓙ ꓡꓶ ꓟꓬꓱꓺ ꓖꓪ ꓧꓳꓽ ꓢꓲ ꓕꓱ ꓡꓱ ꓟꓬꓱ ꓓꓳꓽ ꓖꓶˍ ꓡꓳ꓿ ꓘꓶꓻ ꓠꓬꓲ ꓢꓴ ꓫꓵꓻ ꓑꓶ ꓤ ꓟꓶ ꓙ ꓡꓶ ꓠꓬ ꓤ ꓟꓶ ꓤ ꓮꓽ ꓙꓵ ꓢꓶꓸ ꓟꓽ ꓞꓲ ꓶꓼ ꓜꓳꓽˍ ꓡꓳ꓿ ꓟꓶ ꓔꓶꓸ ꓦꓲ ꓗꓪ ꓔꓬ ꓢꓴ ꓮꓽ ꓙꓵ ꓟꓬ ꓟꓽ ꓞꓲ ꓫꓱꓹ ꓜꓳꓽˍ ꓡꓳ꓿ ꓢꓲ ꓢꓲ ꓡ ꓡꓰ ꓬꓲ ꓔꓯ ꓬꓲꓻ ꓙꓬ ꓓꓰꓽˍ ꓕꓯ ꓬꓲ ꓡꓰ ꓮꓽ ꓙꓵ ꓬꓰ ꓖꓶ ꓓꓳꓽˍ ꓡꓳ꓿ ꓞꓳ ꓪꓴꓽ ꓐꓴ ꓔꓯ ꓖꓶ ꓓꓳ ꓓꓴ ꓗꓶꓸ ꓙꓴꓹ ꓗꓪ ꓮꓽ ꓙꓵ ꓚꓱꓺ ꓖꓶ ꓓꓳꓽˍ ꓡꓳ꓿ ꓬꓲ ꓡꓯꓼ ꓶꓸ ꓡꓰ ꓞꓳ ꓜꓴꓽ ꓣꓴ ꓢꓲ ꓬꓲ ꓡꓯꓼ ꓙ ꓡꓰ ꓓꓶꓽ ꓐꓰ ꓣꓴ ꓢꓲ ꓠꓬꓲ ꓢꓲ ꓢꓲ ꓡ ꓠꓸ ꓡꓱ ꓗꓪ ꓕꓯ ꓓꓵꓽ ꓡꓰ ꓝꓲꓳ꓿ ꓬꓲ ꓪꓴꓸ ꓓꓵ ꓗꓪ ꓕꓯ ꓙ ꓡꓰ ꓝꓲꓳ꓿ ꓢꓲ ꓢꓲ ꓡ ꓠꓬ ꓬꓲ ꓟꓲꓽ ꓕꓯ ꓗꓪ ꓓꓳ ꓡꓰꓳ꓿ ꓙ ꓡꓶ ꓒꓬꓱꓽ ꓕꓯ ꓗꓪ ꓫꓵꓻ ꓘꓶꓽ ꓡꓰꓳ꓿ ꓮ ꓟꓶ ꓐꓯ ꓟꓴ ꓖꓶ ꓗꓷ ꓟ ꓠꓬ ꓢꓲ ꓫꓸ ꓕꓳ ꓶ ꓗꓪ ꓟ ꓤ ꓟꓶ ꓤ ꓥ ꓟ ꓬꓲꓻ ꓡ ꓐꓰ ꓐꓯ ꓟ ꓙ ꓡꓶ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓟꓸ ꓟꓲ ꓕꓱ ꓟ ꓔꓯ ꓠꓬ ꓢꓲ ꓫꓸ ꓕꓳ ꓶ ꓥ ꓟ ꓐꓯ ꓟꓴ ꓫꓸ ꓐ ꓕꓳ ꓶ ꓡꓲ ꓕꓴ ꓗꓪ ꓐꓰ ꓣꓴ ꓔ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓮꓽ ꓗꓷ ꓫꓸ ꓟꓳ ꓪ꓿